ꓧꓪ ꓧꓪ ꓠꓬꓲ ꓠꓬꓲ ꓔꓶ ꓫꓵꓽ ꓔꓶ ꓙꓰ ꓔꓶˍ ꓟ ꓙꓴ ꓓꓯ ꓟꓴ ꓐꓯ ꓟꓴ ꓖꓶˍ ꓟ ꓙꓲ ꓗꓪ ꓠꓬ ꓬꓲꓼ ꓫꓴꓸ ꓐꓯ ꓟ ꓟꓳꓼ ꓛꓱꓽ ꓠꓱ ꓔꓶ ꓙꓴ ꓓꓯ ꓟꓴ ꓠ ꓠꓹ ꓓꓴ ꓬꓲꓼ ꓡꓯ꓿ ꓬꓲꓼ ꓫꓴꓸ ꓐꓯ ꓟ ꓔꓯ ꓣꓳꓽ ꓮꓽ ꓙꓵ ꓢꓷꓸ ꓓ ꓟ ꓕꓲ ꓫꓵꓽ ꓥꓳ꓿ ꓟꓬꓽ ꓟ ꓗꓴꓷꓼ ꓗꓪ ꓮꓽ ꓘꓶꓸ ꓣꓱꓽ ꓟꓬꓽ ꓟ ꓪꓴꓽ ꓒꓬꓽ ꓫꓬꓻ ꓓꓴ ꓛꓱꓽ ꓠꓱ ꓗꓹ ꓛꓲ ꓓꓴ ꓣꓱꓽˍ ꓟ ꓣꓱꓽ ꓫꓵꓽ ꓕꓲ ꓟ ꓟꓲꓽ ꓥꓳ꓿ ꓬꓲ ꓒꓬꓽ ꓡꓰ ꓟꓽ ꓛꓲ ꓬꓲ ꓫꓵꓸ ꓔꓯˍ ꓟꓲ ꓣꓱꓽˍ ꓡꓳ ꓫꓴ ꓥꓳ꓿ ꓪꓴꓽ ꓒꓬꓽ ꓗꓪ ꓡꓰ ꓟꓽ ꓛꓲ ꓣꓳꓽ ꓟꓬꓽ ꓟ ꓗꓴꓷꓼ ꓗꓪ ꓟ ꓟꓬꓽ ꓟ ꓞꓳ ꓫꓵꓽ ꓐꓴ ꓚ ꓫꓵꓽ ꓓꓳ ꓫꓵꓽ ꓥ ꓟ ꓟꓳꓽ ꓦꓲ ꓗ ꓘꓹ ꓢꓴ ꓐꓰ ꓡ ꓝꓲ ꓔꓲꓸ ꓓ ꓟ ꓗꓪ ꓟꓲ ꓣꓱꓽˍ ꓡꓳ ꓫꓴ ꓥꓳ꓿ ꓬꓲꓼ ꓫꓴꓸ ꓜꓲ ꓠꓬ ꓙ ꓝꓲꓸ ꓕꓯ ꓮꓽ ꓟꓬꓹ ꓙꓳˍ ꓟ ꓥ ꓢꓲ ꓟꓶꓽ ꓦ ꓦ ꓝꓲꓸ ꓐꓰ ꓡꓱ ꓝꓲꓸ ꓕꓯ ꓠꓽ ꓬꓲ ꓒꓵꓽ ꓮꓽ ꓟꓬꓹ ꓖꓶ ꓢꓲ ꓪꓴꓽ ꓠ ꓔ ꓡꓳ ꓫꓴ ꓥꓳ꓿ ꓬꓲꓼ ꓫꓴꓸ ꓔꓶ ꓓꓴ ꓙꓽ ꓖꓶˍ ꓕꓯ ꓠꓱꓸ ꓐꓯꓼ ꓙꓽ ꓪꓳꓽ ꓡꓳ ꓪꓽ ꓡꓰ ꓐꓰ ꓙꓽ ꓖꓶ ꓐ ꓡ ꓡꓳ꓿ ꓟꓽ ꓔꓶ ꓧꓶꓸ ꓕꓯ ꓬꓲ ꓟꓲ ꓘꓪ ꓢꓲ ꓮꓸ ꓠꓬꓲ ꓛꓲ ꓩꓲꓸ ꓞꓲ ꓟꓬꓱꓽ ꓛꓰ ꓐꓴ ꓧꓳꓽ ꓖꓶ ꓢꓲ ꓙꓽ ꓖꓶ ꓠꓯꓹ ꓡꓳ꓿ ꓬꓲꓼ ꓫꓴꓸ ꓜꓲ ꓔꓯ ꓟꓲ ꓛꓬ ꓟꓳꓻ ꓙ ꓡꓲ ꓡꓯꓼ ꓟꓽ ꓗꓪ ꓐꓰ ꓥꓪꓽ ꓡꓯꓼ ꓟꓽ ꓗꓪ ꓙꓳˍ ꓟ ꓬꓲ ꓟꓲ ꓫꓬꓹ ꓢꓲ ꓔꓶꓸˍ ꓕꓯ ꓠꓽ ꓪꓽ ꓙꓽ ꓙꓲˍ ꓡꓳ꓿ ꓬꓲ ꓫꓵꓸ ꓟꓽ ꓔꓶ ꓧꓶꓸ ꓕꓯ ꓬꓲ ꓜꓶꓻ ꓤ ꓤ ꓣꓱꓽ ꓡ ꓠꓹ ꓟ ꓬꓲ ꓫꓵꓸ ꓔꓯ ꓬꓲꓻ ꓙꓬ ꓗꓪ ꓫꓵꓽ ꓫꓵ ꓠꓬꓲ ꓝꓲ ꓡꓲ ꓙꓵꓹ ꓞꓲ ꓓꓲꓽ ꓔ ꓠꓽ ꓗꓹ ꓡꓳ꓿ ꓬꓲ ꓫꓵꓸ ꓔꓯ ꓬꓲꓻ ꓙꓬ ꓘꓴꓽ ꓗꓪ ꓟꓽ ꓔꓲꓸ ꓢꓰꓽ ꓕꓯ ꓬꓲ ꓫꓵꓸ ꓔꓯ ꓟꓳꓻ ꓠꓴ ꓕꓯꓽ ꓢꓲ ꓗꓪ ꓗꓷ ꓢꓲ ꓬꓲ ꓫꓵꓸ ꓠꓬꓲ ꓐꓶꓽ ꓗꓷ ꓡꓰ ꓠ ꓡꓯꓸ ꓩꓴꓽ ꓐꓰ ꓮꓽ ꓤ ꓤ ꓡꓱꓸ ꓠꓽ ꓗꓹ ꓡꓳ꓿ ꓗꓳꓽ ꓗ ꓠꓯ ꓠꓬ ꓬꓲꓻ ꓙꓬ ꓘꓴꓽ ꓗꓪ ꓠꓬꓲ ꓝꓲ ꓡꓲ ꓙꓵꓹ ꓓꓲꓽˍ ꓕꓯ ꓬꓲꓻ ꓙꓬ ꓔꓯ ꓠꓬꓲ ꓧꓪꓹ ꓡꓶꓸ ꓖꓶ ꓠꓽ ꓔ ꓡꓳ꓿ ꓠꓬꓲ ꓝꓲ ꓡꓲ ꓙꓵꓹ ꓗꓳꓸ ꓗꓷ ꓠꓬ ꓬꓲ ꓫꓵꓸ ꓔꓯ ꓔꓲꓹ ꓔ ꓟ ꓗꓪ ꓐꓰ ꓣꓴ ꓓꓳ ꓗꓷ ꓢꓲ ꓬꓲꓻ ꓙꓬ ꓞꓲ ꓔ ꓠꓽ ꓗꓹ ꓡꓳ꓿ ꓗꓳꓽ ꓗ ꓠꓯ ꓣꓳ ꓙꓽ ꓖꓶ ꓔ ꓟ ꓬꓲ ꓟꓲ ꓕꓯꓽ ꓢꓲ ꓗꓪ ꓫꓵꓸ ꓗꓷ ꓢꓲ ꓫꓵꓸ ꓔ ꓟ ꓕꓯꓽ ꓢꓲ ꓗꓪ ꓠꓬ ꓮꓸ ꓠꓬꓲ ꓛꓲ ꓧꓶꓽ ꓥ ꓠꓬ ꓩꓲꓸ ꓞꓲ ꓟꓵꓽ ꓛꓵꓽ ꓧꓶꓽ ꓧꓳꓽ ꓗꓷ ꓢꓲ ꓫꓵꓸ ꓜꓴ ꓑꓲꓸ ꓖꓶ ꓠꓯꓹ ꓡꓳ꓿ ꓖꓳ ꓡꓱ ꓬꓰ ꓖꓶˍ ꓟ ꓠꓬ ꓬꓲ ꓟꓲ ꓟꓽ ꓜꓴ ꓡꓰ ꓠꓹ ꓟ ꓐꓰ ꓟꓳꓼ ꓮꓽ ꓟꓬꓹ ꓣꓱꓽˍ ꓟ ꓗꓪ ꓐꓰ ꓗꓽ ꓕꓸ ꓖꓶˍ ꓟ ꓡꓰ ꓟꓽ ꓛꓵ꓿ ꓬꓲ ꓜꓶꓻ ꓡꓲ ꓤ ꓔꓯ ꓟꓲ ꓫꓬꓻ ꓡꓰ ꓝꓲˍ ꓟ ꓥ ꓡꓳ꓿ ꓕꓯꓽ ꓢꓲ ꓗꓪ ꓑꓲꓸ ꓔ ꓟ ꓫꓵꓸ ꓜꓴ ꓐꓴ ꓛꓵꓽ ꓡꓰˍ ꓕꓯ ꓠꓬ ꓩꓲꓸ ꓞꓲ ꓟꓶˍ ꓡꓳ꓿ ꓔꓶ ꓗꓷ ꓗ ꓠꓯ ꓠꓬ ꓕꓲ ꓠꓬꓲ ꓟ ꓬꓲꓻ ꓙꓬ ꓠꓬꓲꓽ ꓧꓪꓹ ꓧꓳꓽ ꓖꓶ ꓠ ꓗꓹ ꓡꓳ꓿ ꓬꓲ ꓜꓶꓻ ꓡꓲ ꓤ ꓣꓱꓽ ꓓꓳ ꓡ ꓕꓯ ꓘꓹ ꓣꓲ ꓐꓯˍ ꓟ ꓬꓲ ꓜꓶꓻ ꓠꓽ ꓒꓱꓼ ꓡ ꓗꓪ ꓡꓳ꓿ ꓬꓲꓼ ꓫꓴꓻ ꓠꓬ ꓬꓲ ꓒꓬꓽ ꓙꓽˍ ꓟ ꓙꓽ ꓪꓳꓽ ꓡꓳ ꓪꓳꓼ ꓥ ꓟꓽ ꓪꓴꓸ ꓠꓬꓲ ꓬꓲ ꓒꓬꓽ ꓐꓱ ꓶ ꓣꓱꓽ ꓞꓹ ꓟ ꓮꓸ ꓠꓬꓲ ꓛꓲ ꓩꓲꓸ ꓞꓲ ꓟꓵꓽ ꓛꓵꓽ ꓐꓰ ꓬꓴ-ꓣꓲ-ꓬ ꓩꓲꓸ ꓞꓲ ꓧꓳꓽ ꓖꓶ ꓠ ꓔ ꓡꓳ꓿ ꓬꓲ ꓜꓲꓽ ꓣꓱꓹ ꓓꓳ ꓡ ꓗꓸ ꓠꓯ 45 ꓠꓬꓲ ꓗꓪ ꓐꓰ ꓪꓴꓸ ꓔꓴ ꓢꓲ ꓠꓬꓲ ꓶꓼ ꓙꓽ ꓓ ꓶꓼ ꓪꓴꓽ ꓓ ꓡꓳ꓿ ꓬꓰ-ꓢꓴ ꓬꓲ ꓫꓵꓸ ꓚꓰ ꓓꓴ ꓐꓱ ꓶ ꓠꓬ ꓞꓲ ꓔꓲꓸ ꓦ ꓕꓯ ꓬꓲ ꓜꓶ ꓡꓲ ꓤ ꓔꓯ ꓙꓱꓹ ꓗꓷ ꓢꓲ ꓝꓮꓲ ꓕꓲ ꓖ ꓗꓪ ꓔꓶ ꓠ ꓗꓹ ꓡꓳ꓿ ꓕꓲ ꓜꓶ ꓡꓰ ꓕꓲ ꓜꓶ ꓠꓬꓲ ꓗꓴ ꓚ ꓗꓪ ꓞꓳ ꓡꓯꓼ ꓟ ꓦꓲ ꓡꓯꓼ ꓟ ꓞꓲ ꓗꓷ ꓶ ꓞꓲ ꓔꓶ ꓖ ꓠꓬ ꓬꓲ ꓪꓰ ꓐꓰ ꓬꓲ ꓢꓶꓽ ꓓꓱꓼ ꓡ ꓡꓳ꓿ ꓬꓲ ꓢꓶꓽ ꓬꓲ ꓫꓵꓸ ꓟꓲ ꓡ ꓕꓯ ꓶꓼ ꓫ ꓗꓷ ꓢꓲ ꓬꓲ ꓫꓵꓸ ꓣꓴ ꓐ ꓡ ꓡꓳ꓿ ꓬꓰ-ꓢꓴ ꓔꓶ ꓙꓴ ꓐꓯ ꓟꓴ ꓖꓽ ꓟ ꓔꓯ ꓕꓱ ꓗꓪ ꓠꓽ ꓢꓰ ꓓꓴ ꓥꓳ꓿ ꓝꓮꓲ ꓕꓲ ꓠꓽ ꓗꓪ ꓝꓸ ꓢꓲ ꓔꓶ ꓫꓵꓽ ꓔꓶ ꓙꓰ ꓔꓶ ꓟ ꓚꓴ ꓔꓯ ꓟꓴ ꓠꓽ ꓠꓹ ꓓꓴ ꓬꓰ ꓡꓯ꓿